ꓧꓪ ꓧꓪ ꓪꓴ-ꓢ ꓡꓰ ꓡꓳꓸ ꓙˍ ꓟ ꓗꓪ ꓐꓰ ꓣꓳ ꓕꓲ ꓡꓰ ꓜꓲꓽ ꓒ ꓡ ꓟꓬ ꓛꓲ ꓜꓲꓼ ꓡꓯꓽ ꓘꓳ ꓢꓲ ꓪꓴ-ꓢ ꓬꓲ ꓐꓯ ꓘꓶ ꓠ ꓡꓳꓸ ꓠꓽ ꓟ ꓬꓲ ꓙꓵꓹ ꓘꓳ ꓣꓴ ꓟꓶˍ ꓠꓬꓲ ꓓꓽ ꓪꓴꓸ ꓪꓴ-ꓢ ꓔꓯ ꓮꓽ ꓘꓶꓸ ꓫꓸ ꓟꓳ꓿ ꓖꓳ ꓟ ꓡꓰ ꓟꓽ ꓞꓲ ꓮꓳ-ꓡꓯꓸ ꓗꓪ ꓚꓳ ꓠ ꓠꓹ ꓔꓬ ꓢꓴ ꓦꓲ ꓘꓴꓽ ꓗꓪ ꓚꓳ ꓠ ꓠꓹ ꓔꓬ ꓢꓴ ꓕꓲ ꓣꓳ ꓕꓲ ꓣꓳ ꓓꓯꓽ ꓢꓲ ꓗꓪ ꓟꓲ ꓪꓴ-ꓢ ꓡꓰ ꓢꓲ ꓡꓲ ꓟ ꓧꓳꓽ ꓖꓶ ꓚ ꓝꓲ ꓐꓰ ꓕꓲ ꓐꓯ ꓠꓲꓹ ꓫꓵˍ ꓡꓳ꓿ ꓣꓳ ꓮꓸ ꓫꓵ ꓟꓽ ꓬꓰ ꓟꓲ ꓙꓰ ꓢꓲ ꓗꓪ ꓟꓸ ꓟꓲ ꓕꓲ ꓝꓲꓸ ꓵ ꓓꓴ ꓬꓰ ꓡꓯ ꓥꓳ ꓡꓰ 1 ꓒꓲ-ꓕꓱ ꯊꓳ ꓶ 2 ꓕꓱ 9 ꓝꓲꓸ ꓗꓪ ꓐꓰ 10 ꓝꓲꓸ ꓗꓪ ꓛꓲ ꓖꓳ ꓡꓱ ꓥ ꓟꓲ ꓠꓴ ꓪꓽ ꓠꓽ ꓢꓲ ꓔ ꓟ ꓑ ꓫꓬꓼ ꓐꓰ ꓪ ꓔꓲ ꓔꓲ ꓫꓵꓽ ꓟ ꓔꓲ ꓒ ꓐꓴˍ ꓐꓰ ꓢꓲꓽ ꓫꓬ ꓟ ꓞꓳ ꓫꓵꓽ ꓥ ꓡꓳ꓿ ꓖꓳ ꓡꓱ ꓢꓲ ꓠꓴ ꓪꓽ ꓠꓬ ꓪꓴ-ꓢ ꓬꓲ ꓚꓲꓸ ꓛꓬ ꓑ ꓫꓬꓼ ꓥ ꓠꓬꓲ ꓠꓯ ꓞꓲꓹ ꓟ ꓗꓪ ꓐꓰ ꓠꓴ ꓪꓽ ꓔꓯ ꓘꓴ ꓓꓳ ꓡ ꓢꓲ ꓓꓴꓽ ꓙꓽ ꓟꓶˍ ꓟ ꓬꓲ ꓠꓬꓲ ꓟꓳꓻ ꓓꓴ ꓗꓪ ꓓꓴꓽ ꓡꓰ ꓝꓲ ꓢꓴ ꓬꓲ ꓙꓵꓻ ꓓꓰˍ ꓟ ꓚ ꓟꓸ ꓖꓶ ꓠꓹ ꓟ ꓥꓳ꓿ ꓧꓶꓸ ꓕꓯ ꓠꓴ ꓪꓽ ꓠꓬ ꓑ ꓫꓬꓼ ꓟꓽ ꓥ ꓟꓲ ꓮ ꓟꓶ ꓠꓽ ꓪꓴ-ꓢ ꓬꓲ ꓑ ꓫꓬꓼ ꓥ ꓡꓳ꓿ ꓧꓶꓸ ꓕꓯ ꓫꓱꓸ ꓤ ꓟ ꓟꓽ ꓟꓶˍ ꓟꓲ ꓮ ꓟꓶ ꓠꓽ ꓫꓱꓸ ꓤ ꓟ ꓟꓶ ꓗꓷꓳ꓿ ꓖꓳ ꓡꓱ ꓠꓬꓲ ꓟꓲ ꓟꓲ ꓟꓶꓽ ꓘꓶꓽ ꓗꓪ ꓣꓳ ꓙꓻ ꓡꓯꓽ ꓘꓳ ꓠꓲꓹ ꓫꓵˍ ꓟ ꓠꓬ ꓬꓰ-ꓢꓴ ꓗꓪ ꓐꓰ ꓑꓯꓹ ꓟꓶˍ ꓟ ꓶꓼ ꓤ ꓫꓱꓸ ꓤ ꓐꓯ ꓢꓲ ꓙꓻ ꓡꓯꓽ ꓘꓳ ꓠꓲꓹ ꓫꓵˍ ꓡꓳ꓿ ꓬꓰ-ꓢꓴ ꓗꓪ ꓐꓰ ꓑꓯꓹ ꓟꓶˍ ꓟ ꓐꓯ ꓛꓲ ꓡ ꓕꓯ ꓠꓬ ꓮꓽ ꓟꓬꓹ ꓫꓵꓽ ꓙꓳˍ ꓥꓳ꓿ ꓦ ꓠꓯꓸꓼ ꓗꓪ ꓧꓪꓽ ꓖꓳ ꓓꓱ ꓠꓯꓸꓼ ꓗꓪ ꓬꓰ-ꓢꓴ ꓗꓪ ꓐꓰ ꓑꓯꓹ ꓟꓶˍ ꓟ ꓶꓼ ꓤ ꓫꓱꓸ ꓤ ꓠꓬ ꓐꓯ ꓖꓴ ꓟꓽ ꓓ꓿ ꓬꓰ-ꓢꓴ ꓙꓲ-ꓢꓴ ꓔꓯ ꓦ ꓡꓱ ꓔꓬ ꓟ ꓬꓲꓼ ꓤ ꓠꓬꓲ ꓤ ꓐꓴ ꓣꓳ ꓮꓽ ꓙꓵ ꓢꓴ ꓠꓬ ꓢꓲꓽ ꓫꓬ ꓕꓳ ꓶ ꓗꓪ ꓐꓯ ꓔ ꓟ ꓮꓽ ꓙꓵ ꓠꓬ ꓐꓲ ꓡ ꓥꓳ ꓐꓰ ꓙꓲ-ꓢꓴ ꓘꓴ ꓣꓴ ꓢꓴˍ ꓡꓰ ꓥꓳ꓿ ꓖꓳ ꓡꓱ ꓠꓬꓲ ꓡꓴꓽ ꓘꓹ ꓕꓳ ꓶ 21 ꓕꓱ 33 ꓝꓲꓸ ꓗꓪ ꓬꓰ-ꓢꓴ ꓡꓰ ꓟꓴꓽ ꓗꓪ ꓟꓲ ꓠꓯ ꓡꓳꓹ ꓬꓰ ꓥꓳ꓾ ꓥꓪ ꓐꓯ ꓘꓶ ꓠꓽ ꓟꓽ ꓡꓳꓹ ꓬꓰ ꓐꓰ ꓐꓯ ꓔ ꓡꓳ ꓥꓳ ꓡꓰ ꓚꓵ ꓚꓵ ꓥꓳ꓿ ꓔꓯ ꓥꓳ ꓗꓪ ꓐꓯ ꓠꓬ ꓞꓳ ꓟꓳꓽ ꓠꓬꓲꓽ ꓫꓵꓸ ꓠꓬ ꓞꓳ ꓡꓱꓽ ꓒ ꓞꓳ ꓡꓱꓽ ꓟ ꓥꓳ ꓡꓰ ꓕꓲ ꓣꓳ ꓙꓳˍ ꓙꓳ꓿ ꓖꓳ ꓡꓱ ꓐꓯˍ ꓟꓲ ꓖꓳ ꓟ ꓑꓶꓸ ꓓꓴ ꓤ ꓟꓯꓸ ꓕꓲ ꓣꓳ ꓟꓯꓸ ꓠ ꓗꓷ ꓡꓰꓳ ꓥꓳ ꓡꓰ꓿ ꓖꓳ ꓕꓯ ꓬꓲ ꓪꓽ ꓠꓬꓲꓽ ꓫꓵꓸ ꓙꓳˍ ꓟ ꓖꓴꓽ ꓙꓴꓽ ꓠꓲꓹ ꓫꓵ ꓮꓽ ꓙꓵ ꓠꓬ ꓖꓳ ꓕꓲ ꓣꓳ ꓟ ꓔꓯ ꓶꓼ ꓗ ꓬꓰ ꓥꓳ꓿ ꓖꓳ ꓟ ꓐꓰ ꓕꓲ ꓡꓰ ꓣꓳ ꓐꓴ ꓥ ꓟꓲ ꓥꓳ ꓡꓰ ꓤ ꓟꓯꓸ ꓖꓳ ꓕꓲ ꓣꓳ ꓟ ꓡꓰ ꓐꓰ ꓟꓲ ꓓꓳꓽ ꓟꓽ ꓙꓳ ꓒꓴ ꓫꓵ ꓟꓽ ꓙꓳ ꓮꓸ ꓫꓵ ꓟꓽ ꓙꓳ ꓐꓯˍ ꓟꓲ ꓬꓰ-ꓢꓴ ꓙꓲ-ꓢꓴ ꓔꓯ ꓙꓵꓻ ꓢꓲ ꓘꓳ ꓣꓴ ꓗꓷˍ ꓟ ꓗꓪ ꓐꓰ ꓬꓲ ꓗꓪ ꓐꓰ ꓣꓳ ꓶꓼ ꓤ ꓫꓱꓸ ꓤ ꓑꓯꓹ ꓟꓶˍ ꓟ ꓠꓬ ꓐꓯˍ ꓟꓲ ꓐꓯ ꓖꓴ ꓟꓽ ꓓ ꓥꓳ ꓡꓰ꓿ ꓖꓳ ꓟ ꓑꓶꓸ ꓓꓴ ꓕꓱ ꓕꓲ ꓙꓵꓹ ꓗꓪ ꓣꓳ ꓬꓰ-ꓢꓴ ꓙꓲ-ꓢꓴ ꓗꓪ ꓐꓰ ꓣꓳ ꓑꓯꓹ ꓟꓶˍ ꓟ ꓶꓼ ꓤ ꓫꓱꓸ ꓤ ꓔꓯ ꓟꓳꓸ ꓢ ꓫꓵꓽ ꓢ ꓫꓵꓽ ꓔꓯ ꓟꓳꓸ ꓢꓳ ꓠꓲꓹ ꓫꓵˍ ꓡꓳ꓿ ꓬꓲ ꓪꓴꓸ ꓕꓲ ꓘꓶꓽ ꓢꓲ ꓔ ꓟ ꓑ ꓫꓬꓼ ꓒꓬꓱꓼ ꓡꓳ꓿ ꓬꓲ-ꓩꓴ-ꓢꓴ ꓕꓳ ꓶ 1 ꓕꓱ 4 ꓝꓲꓸ ꓔꓯ ꓵ ꓓꓴ ꓬꓰ ꓡꓯ ꓥꓳ ꓡꓰ꓿ ꓬꓲ-ꓩꓴ-ꓢꓴ ꓕꓳ ꓶ 1 ꓕꓱ 4 ꓝꓲꓸ ꓣꓳ ꓠꓬ ꓬꓲ ꓟꓲꓸ ꓙꓬ ꓗꓪ ꓢꓲꓽ ꓫꓬ ꓟ ꓐꓰ ꓓꓰ ꓖꓴ ꓟꓽ ꓙꓳ ꓢꓴ ꓒꓬꓱꓼ ꓡ ꓠꓹ ꓟ ꓟꓴꓽ ꓟꓽ ꓔꓶ ꓟꓲ ꓟꓽ ꓔꓶ ꓕꓯ ꓡꓰ ꓙꓲ-ꓢꓴ ꓠꓯꓸꓼ ꓗꓪ ꓣꓳ ꓔꓯ ꓢꓲ ꓔ ꓡꓳ ꓐꓯ ꓔ ꓡꓳ ꓥꓳ ꓡꓰ꓿ ꓘꓶꓽ ꓫꓵꓽ ꓡꓴ ꓗꓪ ꓬꓲ-ꓢꓷ-ꓡꓰ ꓐꓴ ꓔꓯ ꓠꓬ ꓪꓴ-ꓢ ꓡꓰ ꓢꓲ ꓔ ꓟ ꓞꓳ ꓫꓵꓽ ꓥꓳ ꓥꓳ ꓡꓰ꓿ ꓪꓴ-ꓢ ꓔꓯ ꓪꓴꓸ ꓓꓴ ꓕꓴ ꓢꓴ ꓥ ꓡꓳ꓿ ꓪꓴ-ꓢ ꓔꓲ ꓦꓲ ꓢꓴ ꓥ ꓡꓳ ꓐꓯ ꓓ ꓥꓳ ꓡꓰ꓿ ꓮ ꓠꓱ ꓟꓳ-ꓫꓲ ꓥ ꓟꓲ ꓘꓷ-ꓠ ꓟꓴꓽ ꓗꓪ ꓕ ꓠꓬꓲ ꓢꓴ 12 ꓣꓳ ꓢꓲˍ ꓡꓳ ꓥꓳ ꓡꓰ꓿ ꓑ ꓫꓬꓼ ꓵ ꓕꓳ ꓶ 13 ꓕꓱ 1 ꓝꓲꓸ ꓗꓪ ꓐꓰ 2 ꓝꓲꓸ ꓗꓪ ꓥꓳ ꓡꓰ ꓡꓳꓸ ꓠꓬꓲ ꓓꓴ ꓬꓲ ꓢꓲ ꓟꓶ ꓢꓴ ꓐꓴ ꓔꓯ ꓠꓬ ꓟꓲꓽ ꓐꓱꓽ ꓘꓶꓽ ꓡꓯꓼ ꓙꓱˍ ꓡꓳ ꓥꓳ ꓡꓰ꓿ ꓟꓲꓽ ꓡꓯꓼ ꓙꓱˍ ꓡꓳ꓿ ꓠꓬꓲꓸ ꓠꓬꓲ ꓣꓳ ꓔꓯˍ ꓟꓲ ꓪꓴ-ꓢ ꓡꓰ ꓢꓲ ꓔ ꓟ ꓥꓳ ꓐꓯ ꓗꓷ ꓥꓳ ꓡꓰ꓿ ꓮꓸ ꓫꓵ ꓑꓶꓸ ꓓꓴ ꓣꓳ ꓔꓯ ꓢꓲ ꓗꓷˍ ꓡ ꓕꓲ ꓞꓲꓼ ꓕꓲ ꓑ ꓟ ꓢꓯꓼ ꓟꓬ ꓟꓶ ꓠꓹ ꓟ ꓐꓱ ꓶ ꓣꓳ ꓔꓯ ꓢꓲ ꓔ ꓟ ꓥ ꓐꓷ꓿ ꓖꓳ ꓡꓱ ꓠꓬꓲ ꓬꓳ-ꓦ ꓕꓳ ꓶ 3 ꓕꓱ 16 ꓝꓲꓸ ꓗꓪ ꓬꓲ ꓡꓯꓼ ꓪ ꓑꓯꓹ ꓟꓶ ꓠꓹ ꓟ ꓐꓱ ꓶ ꓣꓳ ꓔꓯ ꓢꓲ ꓗꓷꓳ ꓙꓳ꓿ ꓣꓳ-ꓟ ꓕꓳ ꓶ 8 ꓕꓱ 17 ꓝꓲꓸ ꓗꓪ ꓬꓲ ꓐꓱ ꓶ ꓞꓼ ꓐꓳˍ ꓐꓰ ꓠꓬꓲ ꓟꓳꓻ ꓓꓴ ꓬꓰ ꓠꓹ ꓟ ꓣꓳ ꓔꓯ ꓢꓲ ꓔ ꓥ ꓐꓯˍ ꓡꓳ꓿ ꓟ-ꓕꓲ ꓕꓳ ꓶ 5 ꓕꓱ 13 ꓗꓪ ꓐꓰ 14 ꓝꓲꓸ ꓗꓪˍ ꓟꓲ ꓬꓲ ꓶꓼ ꓓꓳ ꓫꓱꓹ ꓓꓳ ꓚ ꓟꓸ ꓖꓶ ꓠꓹ ꓟ ꓐꓱ ꓶ ꓣꓳ ꓔꓯ ꓢꓲ ꓔ ꓡꓳ꓿ ꓪꓴ-ꓢ ꓬꓲ ꓶꓼ ꓓꓳ ꓫꓱꓹ ꓓꓳ ꓔꓯ ꓚ ꓟꓸ ꓠꓹ ꓟ ꓐꓱ ꓶ ꓣꓳ ꓔꓯ ꓢꓲ ꓔ ꓐꓷ꓿ ꓟ-ꓕꓲ ꓕꓳ ꓶ 28 ꓕꓱ 19 ꓝꓲꓸ ꓐꓰ 20 ꓝꓲꓸ ꓗꓪ ꓣꓳ ꓔꓯ ꓢꓲ ꓔ ꓟ ꓠꓬ ꓬꓲ ꓐꓱ ꓶ ꓢꓯꓸ ꓔꓬ ꓠꓹ ꓟ ꓐꓱ ꓶˍ ꓐꓰ ꓬꓲ ꓟꓲꓽ ꓬꓰ ꓠꓹ ꓟ ꓐꓱ ꓶ ꓣꓳ ꓔꓯ ꓢꓲ ꓔ ꓐꓷ꓿ ꓖꓳ ꓟ ꓑꓶꓸ ꓓꓴ ꓣꓳ ꓔꓯ ꓢꓲ ꓔ ꓟ ꓠꓬ ꓮꓽ ꓔꓳ ꓔꓳ ꓢꓲ ꓔ ꓟ ꓟꓽ ꓥ꓿ ꓬꓲ ꓡꓯꓼ ꓪ ꓑꓯꓹ ꓟꓶ ꓠꓹ ꓟ ꓟꓲ ꓪꓴꓸ ꓡꓯꓼ ꓖꓶ ꓟꓽ ꓥ ꓐꓯ ꓘꓶ ꓟ ꓥꓳ ꓡꓰ꓿ ꓬꓲ ꓐꓱ ꓶ ꓞꓼ ꓐꓳ ꓠꓬꓲ ꓟꓳꓻ ꓓꓴ ꓬꓰ ꓠꓹ ꓟ ꓬꓲ ꓶꓼ ꓓꓳ ꓫꓱꓹ ꓓꓳ ꓔꓯ ꓚ ꓠꓹ ꓟ ꓣꓳ ꓔꓯ ꓢꓲ ꓔ ꓟ ꓥ ꓐꓷ꓿ ꓬꓲ ꓪꓴꓸ ꓕꓲ ꓘꓶꓽ ꓗꓪ ꓕꓱ ꓡꓱ ꓥꓳ꓿ ꓠꓬꓲ ꓘꓶꓽ ꓕꓲ ꓘꓶꓽ ꓪ ꓙꓰ ꓓꓴ ꓬꓰ ꓡꓯ꓿ ꓪ ꓔꓲ ꓕꓲ ꓫꓵꓽ ꓟ ꓔꓲ ꓒ ꓒꓬꓱꓼ ꓡꓳ ꓐꓰ ꓐꓯ ꓠꓲꓹ ꓫꓵˍ ꓡꓳ ꓥꓳ ꓡꓰ꓿ 1 ꓒꓲ-ꓕꓱ ꓕꓳ ꓶ 2 ꓕꓱ 9 ꓝꓲꓸ ꓮꓽ ꓢꓳꓸ ꓓꓽ ꓵ ꓗꓷ ꓟ ꓥꓳ ꓥꓳ ꓡꓰ꓿ ꓪ ꓔꓲ ꓟꓽ ꓥ ꓢꓴ ꓕꓲ ꓣꓳ ꓪ ꓔꓲ ꓒꓬꓱꓼ ꓡ ꓠꓹ ꓟ ꓠꓽ ꓘꓶꓸ ꓫꓸ ꓥꓳ ꓡꓰ꓿ ꓪ ꓔꓲ ꓕꓲ ꓫꓵꓽ ꓒꓬꓱꓼ ꓡ ꓠꓹ ꓟ ꓪ ꓔꓲ ꓡꓰ ꓣꓳ ꓔꓯ ꓘꓴ ꓡ ꓠ ꓔ꓿ ꓬꓲ ꓐꓰ ꓣꓳ ꓟꓲ ꓢꓷꓸ ꓡꓯꓽ ꓘꓳ ꓠ ꓔ꓿ ꓖꓳ ꓕꓯ ꓢꓲ ꓡꓰ ꓪ ꓔꓲ ꓕꓲ ꓫꓵꓽ ꓒꓬꓱꓼ ꓡ ꓓ ꓥꓳ ꓡꓰ꓿ ꓖꓳ ꓕꓯ ꓢꓲ ꓡꓰ ꓣꓳ ꓠꓯ ꓪ ꓔꓲ ꓕꓲ ꓫꓵꓽ ꓟ ꓫꓵꓽ ꓤ ꓧꓪ ꓤ ꓒꓬꓱꓼ ꓡ ꓓ ꓐꓱ ꓫꓬ ꓠꓯ ꓥꓳ ꓡꓰ꓿ ꓖꓳ ꓕꓯ ꓑ ꓫꓬꓼ ꓐꓴ ꓟꓲ ꓣꓳ ꓔꓯ ꓞꓳ ꓒꓴꓽ ꓡ ꓞꓳ ꓒꓴꓽ ꓡ ꓟ ꓟꓶ ꓥꓳ ꓡꓰ꓿ ꓠꓬꓲꓸ ꓠꓬꓲ ꓬꓰ-ꓢꓴ ꓙꓲ-ꓢꓴ ꓔꓯ ꓙꓵꓻ ꓗꓷ ꓟ ꓗꓪ ꓐꓰ ꓣꓳ ꓟꓲ ꓪ ꓔꓲ ꓕꓲ ꓫꓵꓽ ꓟ ꓒꓬꓱꓼ ꓡꓳ ꓐꓯꓳ ꓥ꓿ ꓔꓲ ꓒ ꓕꓲ ꓫꓵꓽ ꓟ ꓒꓬꓱꓼ ꓡꓳ꓿ ꓕꓱ ꓟ ꓠꓬ ꓣꓳ ꓙꓵꓻ ꓫꓬꓹ ꓠꓬꓲ ꓟꓽ ꓥ ꓥꓳ ꓡꓰ꓿ ꓣꓳ ꓓꓻ ꓠꓬꓲ ꓠꓲ ꓟꓽ ꓥ꓾ ꓣꓳ ꓐ ꓡ ꓟ ꓑꓶꓸ ꓓꓴ ꓟꓲ ꓟꓽ ꓥ꓿ ꓬꓰ-ꓢꓴ ꓙꓲ-ꓢꓴ ꓬꓲ ꓠꓴ ꓠꓲꓹ ꓑꓶꓸ ꓓꓴ ꓣꓳ ꓪ ꓔꓲ ꓕꓲ ꓫꓵꓽ ꓟ ꓒꓬꓱꓼ ꓡ ꓐꓷ꓿ ꓬꓲ-ꓢꓷ-ꓡꓰ ꓐꓴ ꓗꓳ ꓡꓳ ꓗꓪ ꓮ ꓣꓳ ꓠꓬ ꓔꓲ ꓒ ꓓꓽ ꓟ ꓪꓴ-ꓢ ꓡꓰ ꓢꓲ ꓔ ꓟ ꓥ ꓡꓳ꓿ ꓔꓲ ꓒ ꓠꓬ ꓪꓴ-ꓢ ꓐꓰ ꓑ ꓫꓬꓼ ꓐꓴ ꓔꓱꓹ ꓫꓵ ꓗꓪ ꓬꓲꓻ ꓙ ꓢꓴ ꓥ ꓡꓳ꓿ ꓬꓰ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓐꓰ ꓞꓳ ꓤ ꓔꓯ ꓗꓷ ꓞꓹ ꓟ ꓮꓽ ꓙꓵ ꓠꓬ ꓒꓬꓹ ꓩꓴ ꓗꓷꓳ ꓥꓳ ꓡꓰ꓿ ꓟ-ꓕꓲ-ꓕꓳ ꓶ 27 ꓕꓱ 51 ꓝꓲꓸ ꓗꓪ ꓠꓬꓲꓸ ꓠꓬꓲ ꓠꓴ ꓥꓪ ꓠꓬ ꓔꓲ ꓒ ꓫꓵꓽ ꓒꓬꓱꓼ ꓡꓳ꓿ ꓔꓲ ꓒ ꓫꓵꓽ ꓒꓬꓱꓼ ꓡ ꓕꓯ ꓔꓲ ꓒ ꓟꓲꓽ ꓐꓬꓱꓼ ꓘꓶꓽ ꓠꓬ ꓮ ꓡꓲꓳ ꓫꓵꓽ ꓥ ꓡ꓿ ꓔꓲ ꓒ ꓟꓲꓽ ꓐꓬꓱꓼ ꓘꓶꓽ ꓔꓯ ꓙꓽ ꓜꓲꓼˍ ꓡ꓿ ꓣꓳ ꓟꓲ ꓓꓴꓽ ꓙꓽ ꓓꓴ ꓥꓳ ꓥꓳ ꓡꓰ꓿ ꓔꓲ ꓒ ꓟꓲꓽ ꓐꓬꓱꓼ ꓘꓶꓽ ꓔꓯ ꓠꓴ ꓬꓰ ꓔꓬ ꓡ꓿ ꓣꓳ ꓓꓻ ꓣꓳ ꓠ ꓠꓬꓲ ꓠꓹ ꓟ ꓥꓳ꓿ ꓝꓮꓲ ꓝꓸ ꓢꓲ ꓢ ꓘꓶꓽ ꓕꓲ ꓘꓶꓽ ꓗꓪ ꓒꓲ-ꓡꓲ-ꓒꓲ ꓕꓳ ꓶ 3 ꓕꓱ 20 ꓝꓲꓸ ꓢ ꓘꓶꓽ ꓕꓲ ꓘꓶꓽ ꓗꓪ ꓠꓬ ꓪꓴ-ꓢ ꓬꓲ ꓑ ꓫꓬꓼ ꓒꓬꓱꓼ ꓡꓳ ꓐꓯ ꓠꓲ ꓐꓯ ꓠꓲꓹ ꓫꓵˍ ꓡꓳ꓿ ꓒꓲ-ꓡꓲ-ꓒꓲ ꓕꓳ ꓶ 3 ꓕꓱ 20 ꓣꓳ ꓠꓽ ꓟꓴꓽ ꓗꓪ ꓗꓪ ꓟ ꓑ ꓫꓬꓼ ꓥ ꓢꓲ ꓠꓬꓲ ꓗꓪ ꓐꓰ ꓡꓻ ꓠꓹ ꓟ ꓚꓷꓹ ꓢꓲ ꓒꓽ ꓬꓰ-ꓢꓴ ꓙꓲ-ꓢꓴ ꓔꓯ ꓡꓳ ꓠꓬꓹ ꓔꓬ ꓢꓴ ꓥ ꓡꓳ ꓐꓯ ꓔ ꓡꓳ ꓥꓳ ꓡꓰ꓿ ꓠꓬꓲꓸ ꓠꓬꓲ ꓣꓳ ꓠꓬ ꓬꓰ-ꓢꓴ ꓙꓲ-ꓢꓴ ꓔꓯ ꓙꓵꓻˍ ꓟ ꓗꓪ ꓐꓰ ꓟꓴꓽ ꓗꓪ ꓑ ꓫꓬꓼ ꓒꓬꓱꓼ ꓡ ꓟ ꓥ ꓡꓳ꓿ ꓖꓳ ꓡꓱ ꓥ ꓟꓲ ꓣꓳ ꓠꓬ ꓟꓴꓽ ꓗꓪ ꓑ ꓫꓬꓼ ꓥ ꓢꓰꓽ ꓡꓳ ꓥꓳ ꓡꓰ꓿ ꓣꓳ ꓪ ꓔꓲ ꓠꓬ ꓬꓲ ꓥ ꓕꓯ ꓠꓽ ꓬꓲ ꓕꓳ ꓪ ꓔꓯ ꓣꓳ ꓒꓴ ꓛꓳ ꓠ ꓗꓹ ꓡꓳ ꓥꓳ ꓡꓰ꓿ ꓪꓴ-ꓢ ꓡꓰ ꓥꓪ ꓔꓯ ꓠꓲꓹ ꓠꓴ ꓢꓴ ꓠꓬ ꓥꓪ ꓕꓳ ꓪ ꓔꓯ ꓒꓴ ꓛꓳ ꓥꓳ ꓐꓰ ꓠꓲ ꓐꓯ ꓔ ꓡꓳ ꓥꓳ ꓡꓰ꓿ ꓬꓳ-ꓦ ꓕꓳ ꓶ 14 ꓕꓱ 15 ꓝꓲꓸ ꓗꓪ ꓐꓰ 21 ꓝꓲꓸ ꓗꓪ ꓡꓳꓸ ꓠꓬꓲ ꓓꓴ ꓬꓲ ꓥꓪ ꓔꓯ ꓟꓽ ꓠꓲꓹ ꓠꓴ ꓢꓴ ꓠꓬ ꓥꓪ ꓕꓳ ꓪ ꓔꓯ ꓟꓽ ꓒꓴ ꓛꓳ ꓐꓰ ꓠꓲ ꓐꓯ ꓥꓳ ꓡꓰ꓿ ꓖꓳ ꓠꓬꓲ ꓬꓲ ꓔꓯ ꓠꓲꓹ ꓠꓴ ꓢꓴ ꓠꓬ ꓬꓲ ꓕꓳ ꓪ ꓔꓯ ꓒꓴ ꓛꓳ ꓠꓹ ꓟ ꓥ ꓡꓳ꓿ ꓬꓳ-ꓦ ꓕꓳ ꓶ 14 ꓕꓱ 24 ꓝꓲꓸ ꓗꓪ ꓟꓲ ꓪꓴ-ꓢ ꓕꓳ ꓪ ꓮꓸ ꓫꓵ ꓥ ꓡ ꓢꓲꓽ ꓫꓬ ꓕꓳ ꓶ ꓕꓱ ꓟ ꓥꓳ ꓥꓳ ꓡꓰ꓿ ꓪꓴ-ꓢ ꓕꓳ ꓪ ꓠꓬ ꓮꓸ ꓫꓵ ꓥ ꓐꓯ ꓠꓲꓹ ꓫꓵˍ ꓠꓬ ꓢꓲꓽ ꓫꓬ ꓕꓳ ꓶ ꓗꓪ ꓙꓳˍ ꓟ ꓙꓲ ꓠꓬ ꓪꓴ-ꓢ ꓬꓲ ꓕꓳ ꓪ ꓥ ꓡꓳ꓿ ꓟꓴꓽ ꓖꓪ ꓕꓳ ꓶ ꓐꓳ ꓢꓴ ꓡꓰ ꓣꓳ ꓔꓯ ꓟꓽ ꓛꓬ ꓡꓰ ꓠꓹ ꓟ ꓠꓴ ꓐꓯ ꓘꓶ ꓥꓪ ꓠꓲꓹ ꓟ ꓗꓪ ꓫꓬꓼ ꓗꓷ ꓔ ꓡꓳ ꓐꓯˍ ꓡꓳ ꓥꓳ ꓡꓰ꓿ ꓖꓳ ꓡꓱ ꓠꓬꓲ ꓪꓴ-ꓢ ꓬꓲ ꓚꓱꓹ ꓠꓯꓸꓼ ꓗꓪ ꓟꓽ ꓛꓬ ꓡꓰ ꓠꓹ ꓟ ꓠꓬ ꓪꓴ-ꓢ ꓬꓲ ꓐꓯ ꓘꓶ ꓫꓬꓼ ꓗꓷ ꓕ ꓕꓯ ꓢꓯꓸ ꓡꓰ ꓣꓳ ꓔꓱꓹ ꓜꓳꓽˍ ꓟ ꓗꓪ ꓛꓳ ꓫꓵꓽ ꓐ ꓡ ꓡꓳ꓿ ꓟꓴꓽ ꓖꓪ ꓕꓳ ꓶ 37 ꓕꓱ 31 ꓝꓲꓸ ꓗꓪ ꓟꓲ ꓡꓳꓸ ꓠꓬꓲ ꓓꓴ ꓬꓰ ꓞꓳ ꓙꓲ ꓠꓬ ꓬꓲ ꓠꓲꓹ ꓟ ꓗꓪ ꓪꓴ-ꓢ ꓐꓯ ꓘꓶ ꓓꓯꓹ ꓠꓬꓲ ꓟꓽ ꓧꓶꓸ ꓙꓰ ꓡꓱꓸ ꓙꓰ ꓟꓽ ꓓ꓿ ꓪꓴ-ꓢ ꓐꓯ ꓘꓶ ꓙꓳˍ ꓥꓳ ꓐꓯ ꓠꓬ ꓮ ꓡꓲ ꓟꓲ ꓧꓶꓸ ꓙꓰ ꓟꓽ ꓓ꓿ ꓪꓴ-ꓢ ꓡꓰ ꓧꓳꓽ ꓔꓬ ꓟ ꓥ ꓡꓳ꓿ ꓮ ꓠꓱ ꓪꓴ-ꓢ ꓑ ꓫꓬꓼ ꓐꓴ ꓬꓲ-ꓙꓲ ꓟꓴꓽ ꓗꓪ ꓐꓰ ꓓꓳ ꓡ ꓕꓯ ꓬꓲ ꓪꓽ ꓔꓯ ꓟꓴ ꓗꓴꓸ ꓬꓰ ꓘꓴˍ ꓐꓰ ꓮꓸ ꓔꓳꓸ ꓬꓰ ꓘꓴ ꓡꓰ ꓧꓳꓽ ꓔꓬ ꓟ ꓥꓳ꓿ ꓬꓲ ꓪꓽ ꓡꓱꓸ ꓙꓰ ꓟꓽ ꓓ ꓥꓳ ꓡꓰ꓿ ꓪꓴ-ꓢ ꓐꓯ ꓘꓶ ꓔꓯ ꓛꓳ ꓢꓲ ꓙꓰˍ ꓟ ꓑꓶꓸ ꓓꓴ ꓓꓳ ꓙꓰ ꓕꓳ ꓶ 13 ꓕꓱ 21 ꓝꓲꓸ ꓠꓬꓲꓸ ꓠꓬꓲ ꓣꓳ ꓔꓯˍ ꓟꓲ ꓧꓳꓽ ꓢꓴ ꓠꓬ ꓮ ꓡꓲ ꓟ ꓥ ꓡ ꓐꓯ ꓠꓬ ꓢꓲꓽ ꓫꓬ ꓟ ꓦ ꓥꓳ꓿ ꓢꓲꓽ ꓫꓬ ꓟ ꓦ ꓔꓯ ꓛꓳ ꓢꓲ ꓢꓲꓽ ꓫꓬ ꓟ ꓦ ꓗꓪ ꓐꓰ ꓚꓱꓹ ꓟꓳꓸ ꓖꓶˍ ꓟ ꓗꓪ ꓐꓰ ꓣꓳ ꓘꓪ ꓟ ꓔꓯ ꓛꓳ ꓢꓲ ꓛꓳ ꓫꓬ ꓥꓳ ꓐꓯ ꓠꓬ ꓣꓳˍ ꓟꓲ ꓟꓽ ꓡꓱꓸ ꓙꓰ ꓥꓳ ꓡꓰ꓿ ꓣꓳ ꓟ ꓕꓳ ꓶ 8 ꓕꓱ 14 ꓝꓲꓸ ꓗꓪˍ ꓟꓲ ꓡꓳꓸ ꓠꓬꓲ ꓓꓴ ꓬꓲꓼ ꓡꓯ꓿ ꓪꓴ-ꓢ ꓦ ꓡꓰ ꓧꓪ ꓟ ꓔꓯ ꓛꓳ ꓫꓱꓽ ꓢꓲ ꓢꓯꓸ ꓔꓬ ꓥꓳ ꓐꓯ ꓠꓬ ꓣꓳ ꓜꓶꓻ ꓠꓯꓸꓼ ꓗꓪ ꓡꓱꓸ ꓬꓲ ꓓꓴ ꓟꓽ ꓙꓳ꓿ ꓢꓲꓽ ꓫꓬ ꓟ ꓦ ꓡꓰ ꓧꓪ ꓟ ꓗꓪ ꓣꓳ ꓛꓳ ꓫꓱꓽ ꓥꓳ ꓐꓯ ꓠꓬ ꓟꓽ ꓡꓱꓸ ꓙꓰ ꓐꓯ ꓠꓲꓹ ꓫꓵˍ ꓟ ꓥꓳ ꓡꓳ꓿ ꓖꓳ ꓡꓱ ꓠꓬꓲ ꓟꓲ ꓟꓲ ꓣꓳ ꓢꓳ ꓗꓷˍ ꓟ ꓠꓬ ꓬꓰ-ꓢꓴ ꓙꓲ-ꓢꓴ ꓗꓪ ꓐꓰ ꓣꓳ ꓑꓯꓹ ꓟꓶˍ ꓟ ꓗꓪ ꓐꓰ ꓣꓳ ꓶꓼ ꓤ ꓫꓱꓹ ꓤ ꓟꓶˍ ꓟ ꓢ ꓫꓵꓽ ꓔꓯ ꓟꓳꓸ ꓕꓲ ꓢꓳ ꓗꓷꓳ꓿ ꓬꓲ ꓪꓴꓸ ꓕꓲ ꓫꓵꓽ ꓠꓬ ꓢꓲ ꓔ ꓟ ꓑ ꓫꓬꓼ ꓒꓬꓱꓼ ꓡꓳ꓿ ꓢꓲ ꓔ ꓟ ꓑ ꓫꓬꓼ ꓐꓴ ꓠꓬ ꓮ ꓡꓲ ꓫꓵꓽ ꓔꓯ ꓥ ꓐꓯ ꓠꓬ ꓡꓯꓼ ꓪ ꓑꓯꓹ ꓟꓶ ꓢꓴ ꓖꓳ ꓟ ꓡꓰ ꓟꓽ ꓞꓲ ꓠꓬꓲ ꓟꓳꓻ ꓓꓴ ꓞꓼ ꓐꓳ ꓙꓰ ꓠꓹ ꓟ ꓶꓼ ꓓꓳ ꓫꓱꓹ ꓓꓳ ꓚ ꓠꓹ ꓟ ꓐꓱ ꓶ ꓕꓲ ꓡꓰ ꓥ ꓐꓷ꓿ ꓠꓬꓲ ꓘꓶꓽ ꓕꓲ ꓘꓶꓽ ꓗꓪ ꓠꓬ ꓪ ꓔꓲ ꓕꓯꓽ ꓢꓲ ꓟ ꓪ ꓔꓲ ꓔꓲ ꓒ ꓫꓵꓽ ꓒꓬꓱꓼ ꓡ ꓡꓳ꓿ ꓢ ꓘꓶꓽ ꓕꓲ ꓘꓶꓽ ꓗꓪ ꓠꓬ ꓪꓴ-ꓢ ꓬꓲ ꓑ ꓫꓬꓼ ꓒꓬꓱꓼ ꓡꓳ ꓐꓯ ꓢꓲ ꓕꓲ ꓣꓳ ꓢꓳ ꓗꓷꓳ꓿ ꓪꓴ-ꓢ ꓬꓰ-ꓢꓴ ꓙꓲ-ꓢꓴ ꓗꓪ ꓐꓰ ꓣꓳ ꓑꓯꓹ ꓟꓶˍ ꓟ ꓗꓪ ꓐꓰ ꓠꓽ ꓮ ꓡꓲ ꓔ ꓥ ꓐꓯ ꓠꓬ ꓢꓴ ꓔꓯ ꓥ ꓟꓲ ꓟꓽ ꓦ ꓡꓱ ꓕꓯ ꓠꓬ ꓢꓴ ꓔꓯ ꓟꓳꓻˍ ꓟꓲ ꓟꓽ ꓙꓲˍ ꓟ ꓗꓪ ꓚꓳꓹ ꓓꓰ ꓡꓳꓸ ꓟꓳꓻ ꓪ ꓬꓰ ꓥꓳ ꓡꓰ꓿ ꓖꓳ ꓡꓱ ꓐꓯˍ ꓟꓲ ꓬꓰ-ꓢꓴ ꓙꓲ-ꓢꓴ ꓔꓯ ꓙꓵꓻ ꓢꓲ ꓬꓰ-ꓢꓴ ꓙꓲ-ꓢꓴ ꓔꓯ ꓢꓷꓸˍ ꓟ ꓗꓪ ꓐꓰ ꓣꓳ ꓑꓯꓹ ꓟꓶˍ ꓟ ꓠꓽ ꓢꓴ ꓔꓯ ꓡꓳꓸ ꓟꓳꓻˍ ꓟꓲ ꓙꓲˍ ꓟ ꓔꓯ ꓛꓱꓽ ꓚꓳ ꓡꓳꓸ ꓟꓳꓻ ꓐ ꓡ꓿ ꓮꓸ ꓓꓲꓽ ꓠꓲꓹ ꓗꓪ ꓫꓵ ꓠꓽ ꓥꓳ ꓡꓰ꓿ ꓟꓽ ꓥ ꓥꓳ ꓐꓯ ꓠꓬ ꓠꓴ ꓟꓽ ꓥ ꓐꓯ ꓣꓳ ꓔꓯ ꓙꓳˍ ꓟ ꓡꓰ ꓢꓴ ꓠꓲ ꓦꓴ ꓡ ꓛꓱꓽ ꓠꓲ ꓢꓴ ꓔꓯ ꓟꓳꓻˍ ꓡꓰ ꓪꓴꓸ ꓡꓰ ꓟꓽ ꓦ ꓡꓱ ꓕꓽ ꓠꓬ ꓕꓲ ꓔ ꓚꓰꓼ ꓥ ꓐꓱ ꓫꓬ ꓠꓯ ꓥꓳ ꓡꓰ꓿ ꓖꓳ ꓡꓱ ꓐꓯˍ ꓟꓲ ꓬꓰ-ꓢꓴ ꓙꓲ-ꓢꓴ ꓗꓪ ꓐꓰ ꓣꓳ ꓑꓯꓹ ꓟꓶˍ ꓕꓽ ꓠꓽ ꓮꓸ ꓓꓲꓽ ꓠꓲꓹ ꓗꓪ ꓫꓵ ꓠꓽ ꓢꓴ ꓔꓯ ꓛꓳꓽ ꓡꓰ ꓣꓳ ꓠꓲꓹ ꓟ ꓗꓪ ꓡꓰ ꓙꓳˍ ꓪ ꓡꓰ ꓬꓲ ꓖꓳ ꓡꓰ ꓙꓳˍ ꓛꓲ ꓠꓲ ꓠꓲꓹ ꓟ ꓗꓹ ꓛꓲ ꓛꓲ ꓪꓴꓽ ꓡꓯ ꓡꓯ ꓮꓸ ꓫꓵ ꓗꓪ ꓡꓰ ꓑꓲꓸ ꓞꓹ ꓟ ꓟꓽ ꓙꓳ ꓫꓬꓼ ꓫꓬꓸ ꓮꓸ ꓫꓵ ꓗꓪ ꓟꓲ ꓧꓳꓹ ꓡꓯꓽ ꓘꓳˍ ꓟ ꓠꓲꓹ ꓗꓪ ꓫꓸ ꓟ ꓡꓰ ꓕꓱ ꓡꓰ ꓑꓯꓹ ꓟꓶˍ ꓟ ꓥꓳ꓿ ꓖꓳ ꓟ ꓑꓶꓸ ꓓꓴ ꓕꓱ ꓟ ꓕꓱ ꓟ ꓠꓬ ꓮ ꓡꓲ ꓗꓪ ꓚꓳ ꓑꓯꓹ ꓟꓶ ꓥ ꓐꓯ ꓠꓬ ꓬꓰ-ꓢꓴ ꓙꓲ-ꓢꓴ ꓗꓪ ꓚꓳ ꓮ ꓡꓲ ꓥ ꓡꓳ ꓥꓳ ꓡꓰ꓿ ꓬꓰ-ꓢꓴ ꓙꓲ-ꓢꓴ ꓗꓪ ꓐꓰ ꓟꓽ ꓥ ꓠꓬ ꓣꓳ ꓠꓬ ꓮꓸ ꓫꓵˍ ꓟꓲ ꓬꓰ ꓟꓽ ꓐ ꓡ꓾ ꓫꓸ ꓟꓲ ꓫꓸ ꓕꓱ ꓟꓽ ꓐ ꓡ꓾ ꓢꓯꓸ ꓟꓲ ꓢꓯꓸ ꓔꓬ ꓟꓽ ꓐ ꓡ꓿ ꓖꓳ ꓟ ꓑꓶꓸ ꓓꓴ ꓬꓰ-ꓢꓴ ꓙꓲ-ꓢꓴ ꓗꓪ ꓐꓰ ꓑꓯꓹ ꓟꓶ ꓟ ꓶꓼ ꓤ ꓫꓱꓸ ꓤ ꓠꓽ ꓣꓳ ꓕꓯꓽ ꓢꓲ ꓗꓪ ꓐꓲ ꓡꓶꓽ ꓡꓰꓳ꓿ ꓟꓳꓻ ꓓꓻˍ ꓟ ꓐꓰ ꓟꓳꓻ ꓟꓽ ꓓꓻˍ ꓟ ꓙꓵꓽ ꓗꓪˍ ꓟꓲ ꓬꓰ-ꓢꓴ ꓙꓲ-ꓢꓴ ꓬꓲ ꓗꓪ ꓚꓳˍ ꓐꓰ ꓑꓯꓹ ꓟꓶˍ ꓟ ꓶꓼ ꓤ ꓫꓱꓸ ꓤ ꓡꓰ ꓥꓳ ꓐꓯ ꓢꓲ ꓢꓯꓼ ꓖꓶˍ ꓟ ꓠꓬ ꓕꓱ ꓗꓪ ꓛꓲˍ ꓡꓰ ꓥꓳ꓿ ꓪꓽ ꓘꓴ ꓢ ꓠꓲ ꓟꓳꓻ ꓡꓳꓹ ꓬꓲ ꓗꓪ ꓔꓬ ꓟ ꓥꓪ ꓠꓴꓽ ꓐꓹ ꓐ ꓪꓴ-ꓢ ꓳ꓾ ꓠꓴ ꓔꓯ ꓮꓽ ꓘꓶꓸ ꓫꓸ ꓟꓳ꓿ ꓟꓲ ꓟꓲ ꓥꓪ ꓠꓴꓽ ꓢꓳ ꓗꓷˍ ꓟ ꓠꓬ ꓬꓰ-ꓢꓴ ꓠꓴ ꓗꓪ ꓐꓰ ꓑꓯꓹ ꓟꓶˍ ꓟ ꓶꓼ ꓤ ꓫꓱꓸ ꓤ ꓔꓯ ꓟꓳꓸ ꓥꓪ ꓠꓴꓽ ꓢꓳ ꓗꓷꓳ꓿ ꓕꓲ ꓖ ꓕꓲ ꓘꓶꓽ ꓤ ꓖꓳ ꓡꓱ ꓐꓯˍ ꓟꓲ ꓪꓴ-ꓢ ꓳ꓾ ꓥꓪ ꓠꓴꓽ ꓕꓲ ꓖ ꓕꓲ ꓘꓶꓽ ꓢꓳ ꓗꓷˍ ꓟ ꓡꓰ ꓟꓽ ꓞꓲ ꓪꓴ-ꓢ ꓠꓴ ꓢꓲꓽ ꓫꓬ ꓟ ꓗꓪ ꓐꓰ ꓕꓲ ꓣꓳ ꓡꓰ ꓕꓲ ꓣꓳ ꓠꓲꓹ ꓟ ꓠꓯꓸꓼ ꓗꓪ ꓡꓴꓹ ꓔꓴ ꓖꓶ ꓢꓲ ꓕꓲ ꓗꓪ ꓢꓳ ꓗꓷˍ ꓟ ꓢꓶꓸ ꓟꓽ ꓞꓲ ꓪꓴ-ꓢ ꓳ꓾ ꓓꓴꓽ ꓙꓽ ꓐ ꓡ ꓟ ꓪꓴ-ꓢ ꓠꓴ ꓐꓯ ꓘꓶ ꓔꓯ ꓓꓴꓽ ꓙꓽ ꓖꓪꓽ ꓠꓬꓲ ꓢꓲ ꓥꓪ ꓠꓴꓽ ꓜꓶꓻ ꓠꓯꓸꓼ ꓗꓪ ꓛꓳ ꓫꓵꓽ ꓓꓴ ꓐꓯ ꓘꓶ ꓒꓬꓱꓼ ꓡ ꓝꓲ ꓐꓰ ꓡꓯꓼ ꓙꓱ ꓪꓽ ꓗꓳ ꓚꓷꓹ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓲ ꓒꓬꓱꓼ ꓡ ꓝꓲ꓿